ꓡꓴꓽ ꓘꓹ ꓕꓳ ꓶ 8 ꓕꓱ 19 ꓝꓲꓸ ꓗꓪ ꓐꓰ 21 ꓝꓲꓸ ꓗꓪ ꓝꓲ꓿ ꓖꓳ ꓕꓯ ꓬꓰ-ꓢꓴ ꓬꓲ ꓟꓹ ꓟ ꓐꓰ ꓬꓲ ꓠꓬꓲ ꓤ ꓐꓴ ꓠꓬ ꓬꓲ ꓔꓯ ꓡꓻ ꓡꓳ꓿ ꓖꓳ ꓡꓱ ꓥ ꓟꓲ ꓬꓲ ꓪꓽ ꓠꓽ ꓞꓳ ꓜꓴꓻ ꓑꓶꓸ ꓓꓴ ꓬꓲ ꓒ ꓕꓲ ꓗꓪ ꓡꓻ ꓟꓽ ꓠ꓿ ꓖꓳ ꓡꓱ ꓠꓬꓲ ꓡ ꓞꓳ ꓕꓲ ꓣꓳ ꓡꓰ ꓬꓰ-ꓢꓴ ꓔꓯ ꓠꓴ ꓟꓹ ꓟ ꓐꓰ ꓠꓴ ꓠꓬꓲ ꓤ ꓐꓴ ꓠꓬ ꓠꓴ ꓫꓱꓸ ꓗꓪ ꓦꓰꓼ ꓞꓹ ꓢꓲ ꓠꓴ ꓔꓯ ꓟꓳꓻ ꓠꓲꓹ ꓫꓵˍ ꓡꓳ ꓐꓯ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓒꓳꓹ ꓖꓶ ꓢꓲ ꓪꓴ-ꓢ ꓐꓯ ꓘꓶ ꓑ ꓙꓽ ꓢꓲ ꓞꓳ ꓬꓰ-ꓢꓴ ꓠꓬ ꓥꓪ ꓟꓹ ꓟ ꓐꓰ ꓥꓪ ꓬꓲꓼ ꓥꓪ ꓠꓬꓲ ꓐꓴ ꓥꓳ ꓐꓯ ꓖꓶˍ ꓡꓳ꓿ ꓠꓲꓹ ꓠꓵˍ ꓟ ꓬꓲꓼ ꓤ ꓠꓬꓲ ꓤ ꓐꓴ ꓣꓳ ꓠꓬ ꓪꓴ-ꓢ ꓔꓯ ꓙꓵꓻˍ ꓡꓳ ꓐꓯ ꓢꓲ ꓪꓴ-ꓢ ꓐꓯ ꓘꓶ ꓐꓰ ꓘꓴ ꓜꓲ ꓞꓳ ꓙꓵꓽ ꓗ ꓐꓴ ꓔꓯ ꓟꓽ ꓞꓳ ꓫꓴꓽ ꓕꓯ ꓠꓽ ꓡ ꓞꓳ ꓖꓳ ꓕꓲ ꓣꓳ ꓟ ꓬꓲ ꓙꓵꓻ ꓠꓲꓹ ꓠꓬ ꓬꓲ ꓫꓵꓻ ꓥ ꓡꓳ ꓐꓰ ꓝꓲ ꓓꓴ ꓬ-ꓗꓴ ꓡꓰ ꓐꓯ ꓔ ꓡꓳ꓿ ꓖꓳ ꓟ ꓡꓰ ꓐꓰ ꓠꓬꓲꓸ ꓠꓬꓲ ꓗꓪ ꓥ ꓟꓲ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓪꓴ-ꓢ ꓐꓯ ꓘꓶ ꓑ ꓙꓽ ꓢꓲ ꓞꓳ ꓬꓰ-ꓢꓴ ꓠꓬ ꓥꓪ ꓟꓹ ꓟ ꓐꓰ ꓥꓪ ꓬꓲꓼ ꓥꓪ ꓠꓬꓲ ꓐꓴ ꓥꓳ ꓐꓰ ꓐꓯ ꓔ ꓡꓳ꓿ ꓣꓳ ꓠꓬ ꓣꓳ ꓚꓲ ꓛꓬ ꓣꓳ ꓚꓲ ꓢꓴ ꓢꓲ ꓤ ꓕꓲ ꓣꓳ ꓥ ꓡꓳ ꓐꓰ ꓐꓯ ꓢꓲ ꓬꓲ ꓐꓯ ꓘꓶ ꓙꓳˍ ꓟ ꓡꓰ ꓬꓲ ꓟꓸ ꓔ ꓖꓶˍ ꓟ ꓡꓰ ꓟꓽ ꓞꓳ ꓫꓴꓽ ꓕꓯ ꓠꓽ ꓣꓳ ꓠꓬ ꓢꓲ ꓒꓽ ꓬꓰ-ꓢꓴ ꓗꓸ ꓠꓯꓸ ꓞꓳ ꓢꓴ ꓟꓽ ꓥ꓿ ꓕꓱ ꓟ ꓔꓯ ꓣꓳ ꓚꓲ ꓢꓴ ꓢꓲ ꓤ ꓮꓽ ꓙꓵ ꓝꓲ ꓔ ꓠꓽ ꓗꓹ ꓡꓳ꓾ ꓢꓷꓸ ꓠꓽ ꓗꓹ ꓡꓳ꓿ ꓥꓪ ꓠꓬ ꓖꓳ ꓓꓱ ꓔꓲꓹ ꓟꓶ ꓡꓰꓳ꓿ ꓢꓲ ꓫꓸ ꓑꓸ ꓑꓸ ꓥ ꓟꓲ ꓕꓲ ꓠꓬꓲ ꓡꓰ ꓕꓲ ꓠꓬꓲ ꓘꓳ ꓣꓴ ꓔꓬ ꓡꓳ꓿ ꓖꓳ ꓡꓱ ꓠꓬꓲ ꓥꓪ ꓫꓵꓻ ꓕꓯ ꓥꓪ ꓦ ꓠꓬ ꓚꓵ ꓚꓵ ꓟꓴꓽ ꓗꓪꓸ ꓗꓴꓷꓼ ꓗꓪ ꓛꓲ ꓬꓰˍ ꓥꓳ ꓑꓲ ꓬꓰˍ ꓥꓳ ꓐꓰ ꓢꓸ ꓢꓸ ꓡꓰ ꓟꓽ ꓓꓵꓽ ꓙꓽ ꓠꓹ ꓟ ꓣꓳ ꓙꓵꓻˍ ꓟ ꓡꓰ ꓞꓳ ꓫꓱꓽ ꓣꓱꓽ ꓬꓰ ꓠꓹ ꓟ ꓣꓳ ꓚꓵˍ ꓡꓳ ꓐꓰ ꓐꓯ ꓖꓶ ꓠꓲꓹ ꓫꓵˍ ꓡꓳ꓿ ꓮꓽ ꓙꓵ ꓔꓯ ꓫꓸ ꓟꓳ꓿